RVA ꓡꓲ-ꓢꓴ ꓢꓯꓼ ꓓꓰ ꓠ ꓡꓳꓸ ꓢꓯꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬ ꓘꓳ ꓢꓳ ꓟꓴ ꓘꓳ ꓠꓯꓸ ꓗꓪ ꓐꓰ 27 ꓠꓽ ꓘꓴ ꓗꓪ ꓓꓴ ꓙꓲ ꓪ꓿ ꓠꓬꓲꓸ ꓠꓬꓲ ꓢꓲ ꓒ ꓦꓬꓼ ꓠꓬꓲ ꓗꓪ ꓠꓹ ꓟ ꓢꓲꓽ ꓫꓬ ꓕꓳ ꓶ ꓠꓬ ꓟ-ꓕꓲ ꓕꓳ ꓶ 16 ꓕꓱ 13 ꓝꓲꓸ ꓗꓪ ꓐꓰ 20 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒ ꓬꓰ-ꓢꓴ ꓠꓬ ꓢꓴ ꓡꓰ ꓬꓲ ꓔꓯ ꓮꓽ ꓟ ꓥ ꓟ ꓢꓴ ꓡꓰ ꓬꓲ ꓔꓯ ꓮ ꓡꓲ ꓐꓯ ꓔꓬ ꓡ ꓐꓰ ꓬꓲ ꓝꓲ ꓓꓴ ꓐꓴ ꓔꓯ ꓠ ꓠꓬꓲˍ ꓟ ꓢꓲꓽ ꓫꓬ ꓕꓳ ꓶ ꓝꓲꓸ ꓥ ꓡꓳ꓿ ꓢꓲ ꓒ ꓬꓰ-ꓢꓴ ꓡꓰ ꓢꓴ ꓡꓰ ꓬꓲ ꓔꓯ ꓮ ꓡꓲ ꓐꓯ ꓔꓬ ꓡ ꓢꓴ ꓡꓰ ꓬꓲ ꓔꓯ ꓮꓸ ꓫꓵ ꓐꓯ ꓔꓬ ꓡ ꓐꓰ ꓠ ꓠꓬꓲˍ ꓟ ꓙꓵꓸ ꓕꓯ ꓝꓲ ꓓꓴ ꓢꓲ-ꓟꓳ ꓑꓲ-ꓕꓱ ꓠꓬ ꓒꓳꓹ ꓖꓶ ꓢꓲ ꓠꓬꓲ ꓠꓴ ꓠꓬ ꓙꓲ-ꓢꓴ ꓖꓳ ꓕꓲ ꓣꓳ ꓟ ꓥ ꓡꓳ꓿ ꓢꓯꓸ ꓔꓬ ꓟ ꓪꓴ-ꓢ ꓬꓲ ꓮ ꓐꓲ ꓥ ꓡꓳ ꓐꓰ ꓒꓳꓹ ꓖꓶˍ ꓟ ꓥ ꓡꓳ꓿ ꓢꓲ ꓒ ꓬꓰ-ꓢꓴ ꓡꓰ ꓢꓴ ꓡꓰ ꓬꓲ ꓔꓯ ꓮ ꓡꓲ ꓐꓯ ꓔꓬ ꓡ ꓢꓴ ꓡꓰ ꓬꓲ ꓔꓯ ꓮ ꓡꓲ ꓐꓰ ꓡꓳꓸ ꓟꓳˍ ꓡ ꓐꓰ ꓬꓲ ꓝꓲ ꓓꓴ ꓐꓴ ꓔꓯ ꓠ ꓠꓬꓲˍ ꓟ ꓥ ꓡꓳ꓿ ꓢꓲ ꓒ ꓬꓰ-ꓢꓴ ꓡꓰ ꓕꓱ ꓡꓱ ꓐꓰ ꓠ ꓠꓬꓲˍ ꓟ ꓪꓴꓸ ꓠꓬꓲ ꓬꓲ ꓠꓬ ꓔꓱꓹ ꓚꓵˍ ꓟ ꓪꓴ-ꓢ ꓮ ꓐꓲ ꓚꓵ ꓥ ꓟ ꓔꓯ ꓟꓸ ꓖꓶˍ ꓟ ꓥ ꓡꓳ꓿ ꓬꓲ ꓝꓲ ꓓꓴ ꓐꓴ ꓮꓽ ꓙꓵ ꓠꓬ ꓬꓲ ꓠꓬ ꓪꓴ-ꓢ ꓮ ꓐꓲ ꓚꓵ ꓥ ꓟ ꓔꓯ ꓢꓷꓸ ꓡꓰ ꓠꓹ ꓟ ꓐꓱ ꓟꓸ ꓖꓶ ꓔ ꓟ ꓟꓲ ꓥ ꓡꓳ꓿ ꓢꓲ ꓒ ꓬꓰ-ꓢꓴ ꓝꓲ ꓓꓴ ꓐꓴ ꓠꓬ ꓬꓲ ꓗꓸ ꓠꓯꓸ ꓢꓲ ꓛꓳˍ ꓟ ꓙꓵꓹ ꓕꓯ ꓮꓽ ꓘꓶꓸ ꓛꓲ ꓢꓲ ꓒ ꓬꓰ-ꓢꓴ ꓔꓯ ꓟꓽ ꓙꓲˍ ꓟ ꓐꓰ ꓟꓽ ꓙꓽ ꓙꓲˍ ꓟ ꓚꓱꓹ ꓮꓽ ꓟꓬꓹ ꓫꓵꓽ ꓒꓬꓱꓼ ꓔꓬ ꓟ ꓪꓴꓸ ꓠꓬꓲ ꓢꓲ ꓒ ꓬꓰ-ꓢꓴ ꓠꓬ ꓬꓲ ꓠꓬ ꓔꓱꓹ ꓚꓵˍ ꓟ ꓪꓴ-ꓢ ꓮ ꓐꓲ ꓚꓵ ꓐꓲ ꓥ ꓟ ꓔꓯ ꓟꓸ ꓖꓶ ꓔ ꓟ ꓟꓲ ꓥ ꓡꓳ꓿ ꓖꓳ ꓟ ꓡꓰ ꓟꓽ ꓞꓲ ꓝꓲ ꓓꓴ ꓐꓴ ꓔꓯ ꓢꓲ ꓒ ꓬꓰ-ꓢꓴˍ ꓐꓰ ꓚꓱꓹ ꓙˍ ꓟ ꓚ ꓖꓴ ꓗꓪ ꓢꓲ ꓒ ꓐꓰ ꓕꓲ ꓪꓺꓼ ꓞꓳ ꓫꓱꓽ ꓠꓹ ꓟ ꓟꓲ ꓘꓴꓽ ꓗꓷˍ ꓟ ꓟꓲ ꓥ ꓡꓳ꓿ ꓠꓬꓲꓸ ꓠꓬꓲ ꓢꓲ ꓒ ꓬꓰ-ꓢꓴ ꓙꓲ-ꓢꓴ ꓡꓰ ꓟꓸ ꓖꓶ ꓔ ꓟ ꓐꓯ ꓘꓶꓽ ꓗꓪ ꓐꓰ ꓣꓳ ꓓꓴ ꓙꓽ ꓠꓹ ꓟ ꓮꓽ ꓟꓬꓹ ꓫꓵꓽ ꓙꓳˍ ꓟ ꓟꓲ ꓥ ꓡꓳ꓿ ꓣꓳ ꓓꓴ ꓙꓽ ꓠꓹ ꓟ ꓠꓬ ꓥꓪ ꓠꓬ ꓔꓱꓹ ꓚꓵˍ ꓟ ꓙꓲ-ꓢꓴ ꓢꓲ ꓤ ꓕꓲ ꓣꓳ ꓥ ꓡꓳ꓿ ꓖꓳ ꓡꓱ ꓥ ꓟꓲ ꓥꓪ ꓔꓯ ꓢꓴ ꓡꓰ ꓮ ꓡꓲ ꓐꓰ ꓡꓳꓸ ꓟꓴˍ ꓡ ꓐꓰ ꓣꓳ ꓓꓴ ꓙꓽ ꓠꓹ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓢꓲꓽ ꓫꓬ ꓕꓳ ꓶ ꓝꓲꓸ ꓗꓪ ꓐꓰ ꓢꓲ ꓒ ꓬꓰ-ꓢꓴ ꓙꓲ-ꓢꓴ ꓡꓰ ꓠꓴ ꓥꓪ ꓔꓯ ꓔꓱꓹ ꓚꓵˍ ꓟ ꓙꓲ-ꓢꓴ ꓢꓲ ꓤ ꓕꓲ ꓣꓳˍ ꓡꓰ ꓐꓰ ꓢꓲ ꓒ ꓗꓸ ꓠꓯꓸ ꓢꓲ ꓛꓳ ꓔꓬ ꓡ ꓐꓰ ꓣꓳ ꓓꓴ ꓙꓽ ꓠꓹ ꓟ ꓐꓰ ꓢꓲ ꓒ ꓐꓯ ꓘꓶꓽ ꓔꓯ ꓣꓳ ꓒꓴꓽ ꓛꓳ ꓗꓷˍ ꓡ ꓐꓰ ꓣꓳ ꓓꓴ ꓙꓽ ꓢꓪꓸ ꓠꓬꓲ ꓠꓹ ꓟ ꓐꓰ ꓮꓽ ꓟꓬꓹ ꓛꓲ ꓙꓳˍ ꓟ ꓟꓲ ꓥ ꓡꓳ꓿ ꓣꓳ ꓠꓬ ꓔꓱꓹ ꓚꓵˍ ꓟ ꓙꓲ-ꓢꓴ ꓢꓲ ꓤ ꓕꓲ ꓣꓳˍ ꓡꓰ ꓐꓰ ꓢꓲ ꓒ ꓗꓸ ꓠꓯꓸ ꓢꓲ ꓛꓳ ꓫꓱꓽ ꓔꓬ ꓥ ꓟꓲ ꓢꓴ ꓡꓰ ꓣꓳ ꓔꓯ ꓥꓳꓽ ꓡꓰˍ ꓟ ꓛꓬꓻ ꓡꓰˍ ꓟ ꓕꓲ ꓒꓳꓹ ꓗꓪ ꓐꓰ ꓡꓳꓸ ꓟꓳˍ ꓟ ꓙꓵꓹ ꓕꓯ ꓟꓽ ꓔꓱꓹ ꓟꓽ ꓣꓳˍ ꓟ ꓐꓯ ꓔꓬ ꓟ ꓙꓵꓹ ꓕꓯ ꓫꓬꓸ ꓔꓱꓹ ꓖꓶ ꓠꓹ ꓟ ꓐꓱ ꓙꓵꓽ ꓪ ꓙꓳˍ ꓟ ꓟꓲ ꓥ ꓡꓳ꓿ ꓖꓳ ꓡꓱ ꓥ ꓟꓲ ꓣꓳ ꓙꓲ-ꓢꓴ ꓢꓲ ꓤ ꓐꓴ ꓠꓬ ꓣꓳ ꓢꓯꓸ ꓔꓬ ꓟ ꓙꓵꓹ ꓗꓪ ꓟꓽ ꓔꓱꓹ ꓟꓽ ꓙꓳˍ ꓟ ꓕꓲ ꓒꓳꓹ ꓗꓪ ꓐꓰ ꓞꓳ ꓫꓱꓽ ꓔꓬ ꓟ ꓙꓵꓹ ꓕꓯ ꓢꓲ ꓒꓽ ꓐꓯ ꓘꓶꓽ ꓔꓯ ꓟꓽ ꓒꓴꓽ ꓛꓳ ꓣꓳ ꓢꓯꓸ ꓔꓬ ꓟ ꓙꓵꓹ ꓕꓯ ꓢꓴ ꓡꓰ ꓣꓳ ꓔꓯ ꓮ ꓡꓲ ꓐꓰ ꓡꓳꓸ ꓟꓳˍ ꓡ꓾ ꓢꓴ ꓡꓰ ꓣꓳ ꓔꓯ ꓮ ꓡꓲ ꓐꓰ ꓓꓴꓽ ꓙˍ ꓡ ꓐꓰ ꓣꓳ ꓓꓴꓽ ꓙꓽ ꓢꓪꓸ ꓠꓬꓲ ꓢꓲ ꓠꓬꓲ ꓟꓽ ꓔꓱꓹ ꓟꓽ ꓙꓳˍ ꓟ ꓕꓲ ꓒꓳꓹ ꓗꓪ ꓐꓰ ꓙꓲˍ ꓟ ꓕꓲ ꓒꓳꓹ ꓗꓪ ꓓꓴꓽ ꓙꓽ ꓒꓳꓹ ꓡꓰ ꓡ ꓠꓹ ꓟ ꓐꓱ ꓢꓲ ꓒꓽ ꓡꓰ ꓠꓴ ꓥꓪ ꓔꓯ ꓘꓴꓻ ꓔꓬ ꓟ ꓥ ꓡꓳ꓿ ꓢꓴ ꓡꓰ ꓣꓳ ꓔꓯ ꓟꓽ ꓔꓱꓹ ꓟꓽ ꓙꓳˍ ꓟ ꓡꓳꓸ ꓟꓳˍ ꓟ ꓙꓵꓹ ꓕꓯ ꓣꓳ ꓥ ꓟꓲ ꓢꓯꓸ ꓔꓱꓹ ꓖꓶ ꓠꓹ ꓟ ꓐꓱ ꓬꓲꓼ ꓠꓽ ꓔ ꓟ ꓥ ꓡꓳ꓿ ꓖꓳ ꓡꓱ ꓥ ꓟꓲ ꓣꓳ ꓟꓽ ꓔꓱꓹ ꓟꓽ ꓙꓳˍ ꓟ ꓕꓲ ꓒꓳꓹ ꓗꓪ ꓞꓳ ꓫꓱꓽ ꓔꓬ ꓕꓯ ꓠꓬ ꓣꓳ ꓓꓴꓽ ꓙꓽ ꓒꓳꓹ ꓡꓰ ꓡ ꓠꓹ ꓟ ꓐꓱ ꓮꓽ ꓘꓶꓸ ꓛꓲ ꓣꓳ ꓚꓲˍ ꓟ ꓥ ꓡꓳ꓿ ꓣꓳ ꓢꓯꓸ ꓔꓬ ꓟ ꓙꓵꓹ ꓕꓯ ꓢꓲ ꓒꓽ ꓬꓰ-ꓢꓴ ꓗꓸ ꓠꓯꓸ ꓢꓲ ꓛꓳ ꓢꓲ ꓠꓬꓲ ꓔꓱꓹ ꓚꓵˍ ꓟ ꓙꓲ-ꓢꓴ ꓢꓲ ꓤ ꓕꓲ ꓣꓳ ꓒꓬꓱꓼ ꓡ ꓠꓹ ꓟ ꓐꓱ ꓣꓳ ꓢꓯꓸ ꓕꓴ ꓓꓴ ꓬꓲ ꓡꓯ꓿ ꓕꓲ ꓧꓪꓸ ꓧꓪ ꓣꓳ ꓔꓯ ꓢꓴ ꓡꓰ ꓠ ꓠꓬꓲˍ ꓟ ꓠꓬ ꓮꓽ ꓘꓶꓸ ꓛꓲ ꓒꓴˍ ꓟ ꓟꓲ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓠꓴ ꓥꓪ ꓔꓯ ꓢꓲ ꓒꓽ ꓗꓸ ꓠꓯꓸ ꓢꓲ ꓛꓳ ꓠꓹ ꓟ ꓐꓱ ꓘꓴꓻ ꓔꓬ ꓟ ꓥ ꓡꓳ꓿ ꓣꓳ ꓢꓲ ꓒꓽ ꓐꓰ ꓕꓲ ꓪꓺꓼ ꓞꓳ ꓫꓱꓽ ꓓꓴ ꓬꓲ ꓡꓯ꓿ ꓢꓲ ꓒꓽ ꓔꓯ ꓣꓳ ꓧꓪ ꓓꓴ ꓬꓲ ꓡꓯ꓿ ꓢꓲ ꓒꓽ ꓔꓯ ꓣꓳ ꓠꓲꓹ ꓟ ꓗꓪ ꓗꓹ ꓘꓶꓽ ꓒꓴ ꓖꓶ ꓓꓴ ꓬꓲ ꓡꓯ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿